ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓵꓽ ꓗꓪ ꓠꓬ ꓑ ꓥꓪ ꓕꓲ ꓛꓱꓽ ꓗꓪ ꓚꓳ ꓟꓸ ꓒ ꓮꓸ ꓓꓶꓸ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓖꓳ ꓓꓱ ꓔꓲꓽ ꓔ ꓟ ꓔꓯ ꓘꓴꓸ ꓢꓳ ꓕꓲ ꓐꓱ ꓠꓬ ꓐꓹ ꓐ ꓤ ꓔꓲꓸ ꓢꓲꓽ ꓫꓬ ꓟ ꓦ ꓟꓬꓱꓺ ꓗꓪ ꓐꓰ ꓖꓳ ꓓꓱ ꓔꓲꓽ ꓔ ꓢꓲ ꓕꓲ ꓐꓱ ꓘꓴꓸ ꓢꓳ ꓠꓬ ꓐꓹ ꓐ ꓤ ꓔꓲꓸ ꓢꓲꓽ ꓫꓬ ꓟ ꓦ ꓟꓬꓱꓺ ꓗꓪ ꓐꓰ ꓟꓽ ꓥ ꓥ ꓔꓲꓽ ꓔ ꓟ ꓔꓯ ꓡꓳꓸ ꓟꓳˍ ꓡꓳ꓿ ꓐꓹ ꓐ ꓤ ꓔꓲꓸ ꓢꓲꓽ ꓫꓬ ꓟ ꓦ ꓟꓬꓱꓺ ꓗꓪ ꓐꓰ ꓖꓳ ꓓꓱ ꓔꓲꓽ ꓔ ꓟ ꓮ ꓟꓬ ꓗꓪ ꓛꓲ ꓬꓳꓸ ꓙꓬ ꓡ ꓐꓯ ꓟꓸ ꓖꓶ ꓡꓯ ꓐꓰ ꓠ ꓠꓬꓲ ꓔ ꓡꓳ꓿ ꓥ ꓪ ꓟꓸ ꓒ ꓮꓸ ꓓꓶꓸ ꓡꓰ ꓠ ꓠꓬꓲ ꓔ ꓟ ꓔꓯ ꓒꓳꓹ ꓟꓸ ꓖꓶ ꓠꓲꓹ ꓫꓵˍ ꓟ ꓠꓬ ꓖꓳ ꓓꓱ ꓔꓲꓽ ꓔ ꓟ ꓕꓱ ꓟ ꓠꓬ ꓙꓲ-ꓢꓴ ꓢꓲ ꓤ ꓚꓵ ꓚꓵ ꓒꓬꓱꓼ ꓡ ꓠꓹ ꓟ ꓬꓲꓻ ꓙꓬ ꓗꓪ ꓐꓰ ꓖꓳ ꓓꓱ ꓔꓲꓽ ꓔ ꓟ ꓥ ꓢꓲ ꓕꓱ ꓟ ꓠꓬ ꓪꓴ-ꓢ ꓠꓯꓸꓼ ꓗꓪ ꓥꓪ ꓠꓬ ꓙꓲ-ꓢꓴ ꓢꓲ ꓤ ꓚꓵ ꓚꓵ ꓒꓬꓱꓼ ꓠꓲꓹ ꓫꓵˍ ꓡꓳ ꓐꓯˍ ꓟ ꓬꓲ ꓢꓷꓸ ꓡꓰ ꓓꓴ ꓥ ꓢꓲ ꓪꓴ-ꓢ ꓤ ꓠꓱ ꓒꓬꓱꓼ ꓡ ꓠꓹ ꓟ ꓬꓲˍ ꓟ ꓚꓱꓹ ꓥ ꓡꓳ꓿ ꓕꓱ ꓟ ꓠꓬ ꓢ-ꓗꓷ-ꓐꓯ ꓐꓯˍ ꓟ ꓙꓲ-ꓢꓴ ꓢꓲ ꓤ ꓣꓱꓽ ꓛꓰ ꓡꓯꓼ ꓫꓴ ꓐꓯˍ ꓟ ꓥ ꓡꓳ꓿ ꓕꓱ ꓕꓲ ꓗꓳꓸ ꓗꓪ ꓣꓱꓽ ꓛꓰ ꓡꓯꓼ ꓫꓴ ꓐꓯˍ ꓟ ꓠꓬ ꓚꓱꓹ ꓚ ꓟ ꓣꓱꓽ ꓛꓰ ꓔꓯ ꓚꓵ ꓚꓵ ꓑꓯꓹ ꓟꓶˍ ꓟ ꓔꓯ ꓐꓯ ꓠꓲꓹ ꓫꓵˍ ꓟ ꓥ ꓪ꓿ ꓣꓳ ꓪꓽ ꓘꓴˍ ꓟ ꓠꓬ ꓔꓲ ꓞꓲꓼ ꓔꓲ ꓑ ꓢꓯꓼ ꓟꓬ ꓔꓯ ꓑꓯꓹ ꓟꓶ ꓝꓲˍ ꓟ ꓚꓵ ꓚꓵ ꓥ ꓡꓳ ꓐꓰ ꓕꓱ ꓡꓱ ꓐꓯ ꓟꓽ ꓐ ꓡ꓿ ꓢꓲ ꓒꓽ ꓬꓰ-ꓢꓴ ꓡꓰ ꓮ ꓡꓲ ꓐꓯˍ ꓥ ꓐꓯˍ ꓠꓬ ꓬꓲꓻ ꓙꓬ ꓐꓰ ꓦ ꓡꓯꓽ ꓦꓵ ꓔ ꓟ ꓟꓽ ꓙꓳˍ ꓠꓬ ꓔꓲ ꓞꓲꓼ ꓔꓲ ꓑ ꓢꓯꓼ ꓟꓬ ꓟꓽ ꓑꓯꓹ ꓟꓶ ꓐꓰ ꓕꓱ ꓡꓱ ꓐꓯ ꓔ ꓡꓳ꓿ ꓬꓳ-ꓦ ꓕꓶ 3 ꓕꓱ 5 ꓝꓲꓸ ꓗꓪ ꓕꓱ ꓡꓱ ꓐꓯ ꓔ ꓟ ꓥ ꓪ꓿ ꓖꓳ ꓟ ꓪꓴꓸ ꓠꓬꓲ ꓠꓲ ꓖꓳ ꓓꓱ ꓔꓲꓽ ꓔ ꓟ ꓠꓬ ꓔꓲ ꓞꓲꓼ ꓔꓲ ꓑ ꓢꓯꓼ ꓟꓬ ꓑꓯꓹ ꓟꓶ ꓠꓹ ꓟ ꓟꓴꓽ ꓗꓪ ꓗꓴꓷꓼ ꓗꓪ ꓓꓵꓽ ꓪ ꓠꓹ ꓟ ꓚꓱꓹ ꓥ ꓡꓳ꓿ ꓕꓱ ꓟ ꓔꓯ ꓣꓱꓽ ꓛꓰ ꓡꓯꓼ ꓫꓴ ꓐꓯˍ ꓟ ꓥ ꓪ꓿ ꓕꓱ ꓟ ꓠꓬ ꓢꓲ ꓒꓽ ꓬꓰ-ꓢꓴ ꓡꓰ ꓔꓶ ꓦꓲ ꓟ ꓣꓱꓽ ꓛꓰ ꓡꓯꓼ ꓫꓴ ꓥ ꓡꓳ꓿ ꓙꓲ-ꓢꓴ ꓢꓲ ꓤ ꓚꓵ ꓚꓵ ꓒꓬꓱꓼ ꓡ ꓠꓹ ꓟ ꓠꓬ ꓕꓱ ꓟ ꓔꓯ ꓘꓳꓽ ꓣꓴ ꓠ ꓡꓳꓼ ꓥ꓿ ꓖꓳ ꓓꓱ ꓔꓲꓽ ꓔ ꓟ ꓔꓯ ꓤ ꓠꓱ ꓮꓸ ꓐꓲ ꓮꓸ ꓟꓲꓽ ꓐꓴ ꓔꓯ ꓔꓲꓹ ꓖꓶˍ ꓟ ꓠꓬꓲꓽ ꓫꓵꓽ ꓕꓲ ꓫꓵꓽ ꓠꓬ ꓪꓴꓽ ꓡ ꓕꓯꓽ ꓢꓲ ꓔꓲꓹ ꓖꓶˍ ꓟ ꓕꓱ ꓡꓱ ꓫꓵꓽ ꓠꓬꓲꓽ ꓫꓵꓽ ꓙꓳˍ ꓡꓳ꓿ ꓕꓲ ꓐꓱ ꓘꓴ ꓢꓳ ꓠꓬ ꓠꓬꓲꓽ ꓫꓵꓽ ꓕꓽ ꓡꓰ ꓔꓯ ꓘꓳꓽ ꓣꓴˍ ꓡꓳ꓿ ꓕꓲ ꓐꓱ ꓘꓴ ꓢꓳ ꓠꓬ ꓪꓴꓽ ꓡ ꓕꓯꓽ ꓢꓲ ꓖꓳ ꓓꓱ ꓔꓲꓹ ꓖꓶˍ ꓟ ꓔꓯ ꓘꓳꓽ ꓣꓴˍ ꓡꓳ꓿ ꓖꓳ ꓟ ꓡꓰ ꓐꓰ ꓕꓲ ꓡꓰ ꓬꓲꓻ ꓙꓬ ꓗꓪ ꓖꓳ ꓓꓱ ꓔꓲꓽ ꓔ ꓕꓯ ꓢ ꓫꓵꓽ ꓕꓱ ꓡꓱ ꓔꓲꓽ ꓔ ꓟ ꓔꓯ ꓥ ꓟꓲ ꓡꓳꓸ ꓟꓳˍ ꓡꓳ꓿ ꓕꓲ ꓫꓵꓽ ꓠꓬ ꓕꓲ ꓖꓳ ꓓꓱ ꓬꓲꓻ ꓙꓬ ꓘꓴꓽ ꓗꓪ ꓔꓵꓸ ꓡꓰ ꓠ ꓖꓳ ꓓꓱ ꓔꓲꓽ ꓔ ꓟ꓾ ꓠꓬꓲꓽ ꓫꓵꓽ ꓕꓲ ꓫꓵꓽ ꓠꓬ ꓥꓶꓽ ꓛꓲ ꓗꓪ ꓬꓲꓻ ꓙꓬ ꓕꓲ ꓢꓲ ꓖꓳ ꓓꓱ ꓔꓲꓽ ꓔ ꓟ꓾ ꓢ ꓫꓵꓽ ꓕꓲ ꓫꓵꓽ ꓠꓬ ꓬꓲꓻ ꓙꓬ ꓒꓶꓽ ꓢꓲ ꓖꓳ ꓓꓱ ꓔꓲꓽ ꓔ ꓟ꓿ ꓘꓴ ꓞꓳ ꓘꓴꓽ ꓗꓪ ꓔꓲ ꓗꓳꓹ ꓓꓵ ꓡꓱꓸꓼ ꓬꓲꓻ ꓙꓬ ꓘꓴꓽ ꓗꓪ ꓔꓲ ꓢꓲ ꓗꓳꓹ ꓓꓵ ꓔꓲ ꓔ ꓟ ꓠꓬ ꓕꓱ ꓟ ꓠꓬ ꓟꓽ ꓓ ꓙꓲ ꓖꓴ ꓡꓰˍ ꓟ ꓥ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ ꓕꓱ ꓟ ꓠꓬ ꓤ ꓠꓱ ꓮ ꓐꓲ ꓮꓸ ꓟꓲꓽ ꓐꓴˍ ꓐꓰ ꓠꓻ ꓓꓴ ꓒꓬꓽ ꓓꓴ ꓓꓽ ꓟ ꓔꓳꓹ ꓜꓳꓽ ꓢꓴ ꓙꓲ-ꓢꓴ ꓢꓴ ꓤ ꓒꓬꓱꓼ ꓡ ꓠꓲꓹ ꓫꓵˍ ꓢꓴ ꓔꓯ ꓔꓲꓹ ꓖꓶ ꓟꓽ ꓙꓲ꓿ ꓖꓳ ꓡꓱ ꓢꓲ ꓠꓬꓲ ꓥꓶꓽ ꓛꓲ ꓗꓪ ꓗꓳꓹ ꓓꓵ ꓔꓲ ꓔ ꓟ ꓙꓳˍ ꓡꓳ꓿ ꓕꓱ ꓟ ꓠꓬ ꓤ ꓠꓱ ꓤ ꓮ ꓐꓲ ꓮꓸ ꓟꓲꓽ ꓐꓴˍ ꓐꓰ ꓠꓻ ꓢꓴ ꓒꓬꓱꓽ ꓢꓴ ꓔꓯ ꓥ ꓟꓲ ꓔꓲꓹ ꓖꓶ ꓐ ꓡ ꓟ ꓪꓴꓸ ꓠꓬꓲ ꓠꓲ ꓕꓲ ꓐꓱ ꓘꓴ ꓪꓴꓽ ꓢꓳ ꓗꓪ ꓠꓬ ꓕꓱ ꓟ ꓔꓯ ꓟꓬꓽ ꓠꓬꓲ ꓣꓱꓽ ꓡ ꓟ ꓔꓯ ꓡꓳꓸ ꓟꓳˍ ꓡꓳ꓿ ꓢ ꓫꓵꓽ ꓕꓲ ꓫꓵꓽ ꓬꓲꓻ ꓙꓬ ꓒꓶꓽ ꓔ ꓟ꓿ ꓕꓱ ꓟ ꓬꓲꓻ ꓙꓬ ꓒꓶꓽ ꓔ ꓟ ꓠꓬ ꓞꓳ ꓤ ꓧꓪꓽ ꓗꓳꓹ ꓓꓵ ꓔꓯ ꓬꓲꓻ ꓙꓬ ꓒ ꓡꓰ ꓟꓽ ꓒ ꓡꓰ ꓟ ꓚ ꓟꓽ ꓠꓸ ꓟ ꓪꓴꓸ ꓠꓬꓲ ꓠꓲ ꓕꓱ ꓟ ꓔꓯ ꓠꓬ ꓟꓽ ꓣꓱꓽ ꓠꓹ ꓟ ꓘꓴ ꓪꓴꓽ ꓢꓳ ꓠꓬ ꓕꓱ ꓡꓱ ꓐꓯ ꓔ ꓟ ꓥ ꓪ꓿ ꓠꓬꓲꓸ ꓠꓬꓲ ꓕꓱ ꓡꓱ ꓗꓳꓹ ꓓꓵ ꓔꓲ ꓔ ꓕꓯ ꓪꓽ ꓘꓴ ꓘꓶꓽ ꓫꓸ ꓪ ꓘꓶꓽ ꓩꓳ-ꓟꓬꓴ-ꓡ ꓐꓯˍ ꓟ ꓕꓱ ꓟ ꓔꓯ ꓐꓯˍ ꓕꓯ ꓟꓽ ꓓ ꓬꓳꓸ ꓚꓬꓸ ꓟ ꓠꓬ ꓐꓹ ꓐ ꓤ ꓔꓲꓸ ꓢꓲꓽ ꓫꓬꓹ ꓟ ꓦ ꓟꓬꓱꓺ ꓗꓪ ꓐꓰ ꓐꓯˍ ꓟ ꓕꓱ ꓕꓲ ꓘꓶꓽ ꓥ ꓐꓷ꓿ ꓮ ꓡꓲ ꓔ ꓠꓲ ꓥ ꓐꓯˍ ꓠꓬ ꓟ-ꓕꓲ-ꓕꓷ 28 ꓕꓱ 19 ꓝꓲꓸ ꓗꓪ ꓐꓰ 20 ꓝꓲꓸ ꓗꓪ ꓮ ꓡꓲ ꓐꓯ ꓔ ꓥ ꓐꓯˍ ꓠꓬ ꓢꓲ ꓓꓴ ꓐꓴ ꓔꓯ ꓐꓯ ꓔ ꓟ ꓠꓬ ꓟꓴꓽ ꓗꓳꓸ ꓓꓵ ꓓꓵ ꓗꓪ ꓙꓲ ꓢꓲ ꓐꓹ ꓐ ꓤ ꓔꓲꓸ ꓢꓲꓽ ꓫꓬꓹ ꓟ ꓦ ꓟꓬꓱꓺ ꓗꓪ ꓐꓰ ꓗꓳꓹ ꓓꓵ ꓔꓲꓹ ꓖꓶ ꓠꓹ ꓟ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓐꓹ ꓐ ꓤ ꓔꓲꓸ ꓢꓲꓽ ꓫꓬꓹ ꓟ ꓦ ꓟꓬꓱꓺ ꓗꓪ ꓐꓰ ꓐꓯˍ ꓟ ꓕꓱ ꓟ ꓠꓬ ꓟꓽ ꓓ ꓬꓳꓸ ꓚꓬꓸ ꓟ ꓗꓷ ꓡꓰ ꓓꓴ ꓟ ꓥ ꓪ꓿ ꓠꓬꓲꓸ ꓠꓬꓲ ꓗ-ꓕꓳ-ꓡꓲ ꓘꓴ ꓜꓲ ꓞꓳ ꓐꓰ ꓘꓴ ꓜꓲ ꓞꓳ ꓓꓽ ꓮꓽ ꓙꓵ ꓠꓬ ꓐꓹ ꓐ ꓤ ꓔꓲꓸ ꓢꓲꓽ ꓫꓬꓹ ꓟ ꓦ ꓟꓬꓱꓺ ꓗꓪ ꓐꓰ ꓗꓳꓹ ꓓꓵ ꓔꓲꓹ ꓖꓶˍ ꓡꓳ꓿ ꓟꓬꓽ ꓠꓬꓲ ꓐꓶꓸ ꓠꓬꓲ WCC ꓐꓯˍ ꓟ World Council of Churches ꓐꓯˍ ꓟ ꓘꓴ ꓪꓴꓽ ꓞꓳ ꓮꓽ ꓟꓬꓹ ꓕꓱ ꓡꓱ ꓐꓽˍ ꓟ ꓟꓲ ꓠꓯ ꓕꓲ ꓚꓳ ꓡꓳ ꓗꓪ ꓟ ꓘꓴ ꓪꓴꓽ ꓞꓳ ꓜꓴꓻ ꓠꓯꓸꓼ ꓗꓪ ꓐꓽˍ ꓟ WCC ꓠꓯꓸꓼ ꓗꓪ ꓐꓽˍ ꓟ ꓘꓴ ꓪꓴꓽ ꓞꓳ ꓮꓽ ꓙꓵ ꓠꓬ ꓐꓹ ꓐ ꓤ ꓔꓲꓸ ꓢꓲꓽ ꓫꓬꓹ ꓟ ꓦ ꓟꓬꓱꓺ ꓗꓪ ꓐꓰ ꓐꓯ ꓢꓲ ꓗꓳꓹ ꓓꓵ ꓔꓲꓹ ꓦ ꓢꓴ ꓮꓽ ꓙꓵ ꓔꓯ ꓔꓱꓹ ꓚꓵˍ ꓟ ꓗꓳꓹ ꓓꓵ ꓔꓲꓹ ꓦ ꓟ ꓐꓰ ꓕꓱ ꓡꓱ ꓢꓳꓽ ꓢꓷ꓿ ꓮ ꓡꓲ ꓕꓲ ꓘꓴ ꓜꓲ ꓞꓳ ꓗꓪ ꓔꓲꓹ ꓦ ꓥ ꓟꓲ ꓘꓳ ꓣꓴ ꓠꓹ ꓟ ꓕꓱ ꓡꓱ ꓐꓯ ꓔ ꓟ ꓕꓱ ꓡꓱ ꓖꓪꓽ ꓙꓱ ꓞꓰꓼ ꓔ ꓟ ꓙꓳˍ ꓡꓳ꓿ ꓠꓬꓲꓸ ꓠꓬꓲ ꓕꓲ ꓐꓱ ꓘꓴ ꓪꓴꓽ ꓞꓳ ꓜꓸ ꓜꓽ ꓐꓴ ꓠꓬ ꓐꓹ ꓐ ꓤ ꓔꓲꓸ ꓢꓲꓽ ꓫꓬꓹ ꓟ ꓦ ꓟꓬꓱꓺ ꓗꓪ ꓐꓰ ꓟꓽ ꓥ ꓥ꓿ ꓠꓴ ꓪꓴ-ꓢ ꓔꓯ ꓙꓵꓻ ꓔꓬ ꓡ꓾ ꓠꓴ ꓢꓲ ꓒꓽ ꓬꓰ-ꓢꓴ ꓔꓯ ꓙꓵꓻ ꓔꓬ ꓡ ꓐꓯˍ ꓟ ꓫꓸ ꓪ ꓘꓶꓽ ꓓꓰꓽ ꓠ ꓠꓬꓲ ꓢꓲ ꓗꓳꓹ ꓓꓵ ꓔꓲꓹ ꓖꓶˍ ꓟ ꓙꓳˍ ꓡꓳ꓿ ꓟꓽ ꓓ ꓬꓳꓸ ꓚꓬꓸ ꓟ ꓠꓬ ꓠꓬꓲꓸ ꓠꓬꓲ ꓐꓹ ꓐ ꓜꓽ ꓔꓲꓸ ꓢꓲꓽ ꓫꓬꓹ ꓟ ꓦ ꓟꓬꓱꓺ ꓗꓪ ꓐꓰ ꓐꓯˍ ꓟ ꓕꓱ ꓟ ꓐꓹ ꓕꓯ ꓠꓬ ꓘꓳ ꓶ ꓢꓳ ꓥ ꓔ ꓑꓳꓸ ꓗꓪ ꓖꓳ ꓓꓱ ꓔꓲꓹ ꓦ ꓟ ꓚꓬꓼ ꓥ ꓐꓰ ꓕꓱ ꓡꓱ ꓢꓪꓽ ꓟ ꓥ ꓐꓷ꓿ ꓠꓬꓲꓸ ꓠꓬꓲ ꓘꓳ ꓶ ꓢꓳ ꓥ ꓟꓲ ꓕꓱ ꓡꓱ ꓟꓸ ꓖꓶ ꓡ ꓡꓳ꓿ ꓐꓹ ꓐ ꓜꓽ ꓔꓲꓸ ꓢꓲꓽ ꓫꓬꓹ ꓟ ꓦ ꓟꓬꓱꓺ ꓗꓪ ꓐꓰ ꓖꓳ ꓓꓱ ꓔꓲꓹ ꓠ ꓡꓳ ꓥ ꓐꓰ ꓕꓱ ꓡꓱ ꓟꓸ ꓖꓶ ꓡ ꓡꓳ꓿ ꓖꓳ ꓟ ꓪꓴꓸ ꓠꓬꓲ ꓠꓲ ꓐꓹ ꓐ ꓜꓽ ꓔꓲꓸ ꓢꓲꓽ ꓫꓬꓹ ꓟ ꓦ ꓟꓬꓱꓺ ꓗꓪ ꓐꓰ ꓐꓯˍ ꓟ ꓕꓱ ꓟ ꓠꓬ ꓟꓽ ꓓ ꓬꓴꓻ ꓚꓬꓹ ꓟ ꓥ ꓪ꓿ ꓔꓱꓹ ꓚꓬꓹ ꓟ ꓙꓲ-ꓢꓴ ꓢꓲ ꓤ ꓐꓴ ꓠꓬ ꓐꓹ ꓐ ꓜꓽ ꓔꓲꓸ ꓢꓲꓽ ꓫꓬꓹ ꓟ ꓦ ꓟꓬꓱꓺ ꓗꓪ ꓐꓰ ꓖꓳ ꓓꓱ ꓔꓲꓹ ꓪ ꓠꓹ ꓟ ꓬꓴꓻ ꓚꓬꓹ ꓡꓳ꓿ ꓕꓱ ꓟ ꓔꓯ ꓢꓲ ꓪꓽ ꓡꓲ ꓐꓯˍ ꓟ ꓧꓪꓸ ꓡꓰˍ ꓟ ꓖꓳ ꓓꓱ ꓔꓲꓹ ꓔ ꓟ ꓐꓰ ꓕꓱ ꓡꓰ ꓢꓪꓽ ꓟ ꓥ ꓪ꓿ ꓖꓳ ꓟ ꓪꓴꓸ ꓠꓬꓲ ꓠꓲ ꓐꓹ ꓐ ꓜꓽ ꓔꓲꓸ ꓢꓲꓽ ꓫꓬꓹ ꓟ ꓦ ꓟꓬꓱꓺ ꓗꓪ ꓐꓰ ꓔꓲꓹ ꓪ ꓠꓹ ꓟ ꓢꓯꓼ ꓕꓵꓼ ꓔꓬ ꓓꓴ ꓬꓰ ꓡꓯ꓿ ꓠ ꓠꓬꓲˍ ꓟ ꓔꓯ ꓒꓳꓹ ꓟꓸ ꓖꓶˍ ꓟ ꓕꓱ ꓕꓲ ꓘꓴꓸ ꓗꓪ ꓠꓽ ꓢꓲ ꓓꓴ ꓥꓳ꓿